ᑕᐃᒪ ᐊᖑᓇᓱᒃᐸᓕᕋᒪ ᑕᐃᒃᑯᓂᖓ ᓯᕗᓪᓕᖅᐹᒥᒃ ᐊᖑᓇᓱᐊᓕᖅᑕᒃᑲ, ᐱᓇᓱᐊᖓᐅᑎᒋᓕᖅᑕᒃᑲ ᓄᑕᕋᐅᓪᓗᖓ ᖁᐸᓄᐊᕆᓗᐃᓪᓗ ᐊᕕᙵᓪᓗ ᑕᐃᒃᑯᐊ ᓯᕗᓪᓕᖅᐹᒥᒃ ᐱᔭᕆᐊᖅᓯᓗᑎᒋᓕᒃᑲ ᑕᐃᒃᑯᐊ. ᑕᐃᒃᑯᐊᓗ ᐊᕿᓕᐊᕐᔪᐃᑦ. ᑕᐃᒪ ᓯᕗᓪᓕᖅᐹᒥᒃ ᐊᔪᕆᖅᐸᓪᓕᐊᓗᑎᒋᓕᖅᑕᒃᑲ ᐊᖑᓇᓱᐊᖁᓐᓇᖅᓯᕙᓪᓕᐊᓕᕋᒪ. ᑕᐃᒪ ᓇᑦᑎᖅᓯᐅᕐᓂᕐᒧᓪᓗ ᐊᔪᕆᖅᐸᓪᓕᐊᓕᕋᒪ ᐅᕙᒻᓂᒃ ᐊᖑᓇᓱᐊᖁᓐᓇᖅᓯᕙᓪᓕᐊᓕᕋᒪ ᐊᑖᑕᒐ ᐱᖃᑎᒋᙱᒃᑲᓗᐊᖅᖢᒍ ᐊᑕᐅᓯᐊᖅᐸᓕᖅᖢᖓ ᓇᑦᑎᕐᒥᒡᓗ ᑐᒃᑐᓚᐅᖅᐸᒃᖢᖓᓗ. ᐃᒪᓐᓇ ᐃᖃᓗᓚᐅᖅᐸᓕᖅᖢᖓ ᓄᑕᕋᐅᐱᒃᑲᓗᐊᖅᖢᖓ ᓱᓕ. ᒫᓐᓇᓕ ᓄᑕᕋᐅᓗ ᑕᐃᒪᓐᓇ ᐃᙱᓕᖅᑐᑦ ᒫᓐᓇᐅᓗ. ᑭᓯᐊᓂ ᐃᓐᓇᕈᓕᖅᑳᖅᑯᑎᑦ ᐊᖑᓇᓱᐊᖃᑦᑕᓕᒻᒪᑕ. ᑕᐃᒪ ᑕᐃᒃᑯᓂᖓ ᐃᓕᓐᓂᐊᖅᑎᑎᒋᔭᕋ ᓄᑕᕋᐅᓪᓗᖓ ᓱᓕ ᒪᐅᓕᕐᓂᕐᒧᑦ ᐃᓕᓐᓂᐊᖅᑎᑎᒋᓪᓗᐊᒻᒪᕆᑦᑕᕋ ᑕᐃᒪ ᓇᓕᓱᕆᖁᑎᒋᓪᓗᐊᖅᓯᒪᓕᖅᑕᕋ ᓇᑦᑎᖅᓯᐅᕐᓂᕐᒧᑦ ᐅᑭᐅᒃᑯᑦ ᑐᕙᕐᒥ ᐊᐳᑎᖃᖅᑎᓪᓗᒍ, ᖁᓕᖃᖅᑎᓪᓗᒋᑦ. ᑕᐃᒪᓗ ᕿᕕᐅᑕᖃᖅᐸᒻᒪᑕ, ᕿᕕᐅᑕᖃᖅᐸᒃᑲᒻᒪᑕ ᐃᓄᐃᑦ ᐊᒡᓘᒧᑦ ᓇᑦᑎᖅᓯᐅᖅᑎᒧᑦ ᑖᓱᖕᓂᒃ ᕿᕕᐅᑕᖅ. ᖃᓄᖅ ᓯᕗᓪᓗᖃᖅᐸᒻᒪᑕ, ᓯᕗᓪᓗᓕᖅᑕᐅᕙᒻᒪᑕ ᐊᒡᓗ ᑖᒻᓇ ᑲᐱᒋᐊᕐᕕᒃᓴᖅ. ᕿᕕᐅᑦᑎᖅᖢᒍ ᑕᕝᕗᓇ ᑖᓱᖕᓂᒃ ᓇᑦᑎᖅ ᐊᐅᓚᑎᓕᕌᖓᑦ ᐊᓂᕐᓂᕐᒧᑦ ᐃᒪᕐᒧᓪᓗ ᐊᐅᓚᓪᓚᒃᐸᒃᖢᓂ. ᑖᓱᖕᓂᒃ ᓄᑕᕋᖅᑎᒍᑦ ᐃᓕᓐᓂᐊᖅᑭᑕᐅᓪᓗᐊᖅᑐᕕᓂᕈᒃ ᒪᐅᓕᕐᓂᕐᒧᑦ ᑖᓱᖕᓂᒃ. ᕿᕕᐅᑕᕐᒧᑦ ᑕᐃᒪᕙᓪᓛᖅᑕᒥ ᐃᓕᓐᓂᐊᕈᑎᒋᓪᓗᐊᒻᒪᕆᑦᑕᕋ ᐃᒪᓐᓇ ᐊᒥᓱᐃᖅᖢᖓ ᐅᖃᐅᓗᐊᓗᖓ ᑖᓱᖕᓂᒃ ᕿᕕᐅᑕᖅᑐᕐᓂᕐᒧᑦ ᓇᑦᑎᖅ ᐳᐃᓕᕈᓯᒃᓵᓗ ᐳᐃᖏᓕᕈᓯᒃᓵᓗ ᑕᐃᒪᓐᓇ ᐃᒪᐃᓐᓇᕐᒧᓪᓗ ᐊᐅᓚᖃᑦᑕᖅᖢᓂ ᐊᓂᕐᓂᖓᓄᓪᓗ ᐊᐅᓚᖃᑦᑕᕐᒪᑦ. ᐊᒥᓱᐃᕐᓗᐊᖅᖢᖓ ᑕᐃᒪᓐᓇ ᐃᓕᓐᓂᐊᖅᑭᑕᐅᓗᖓ ᕿᕕᐅᑕᕐᒧᑦ. ᐅᓪᓗᒥ ᓱᓕ ᐊᑐᖅᐱᐅᒃ? ᓱᓕ ᐊᑐᖅᑕᕋ. ᐊᑐᖅᐸᒃᑕᕋ ᑕᐃᒪ ᓱᓕ. ᐅᑉᓗᒥᒧᑦ ᑕᐃᒪ ᓄᑕᕋᐅᓪᓗᖓ ᒪᐅᓕᖅᑐᓂ ᐊᖑᒻᒪᑎᖃᑦᑕᓕᕋᒪ ᓄᑕᕋᐅᓪᓗᖓ ᓱᓕ. ᑕᐃᔅᓱᒪ ᓄᑕᕋᐅᓗᑎᒃ ᒪᐅᓕᖅᑎᑕᐅᖃᑦᑕᓕᖅᐸᓪᓕᐊᓕᖅᐸᓗᒻᒪᑕ ᐃᓕᓐᓂᐊᖅᑭᑕᐅᓗᑎᒃ. ᒫᓐᓇ ᓄᑕᕋᐅᓪᓗᖓ ᐊᑐᕋᑉᑯ ᐅᑉᓗᒥᒧᑦ ᓱᓕ ᒫᓐᓇ ᐊᑐᖅᑕᕋ. ᓴᓇᒐᓗᐊᖅᖢᖓ, ᓴᓇᙱᔭᕌᒪ ᒪᐅᓕᕆᐊᖅᐸᒃᑲᒪ ᑕᒪᐅᖓ. ᐅᑉᓗᒥᒧᑦ ᓱᓕ ᐊᑐᖅᑕᕋ. ᕿᕕᐅᑕᖃᖅᑐᖓ ᑕᐃᒪ ᑖᕙᓂ. ᐊᖑᓚᐅᖅᓯᒪᙱᑖᖅᑐᖓ ᐃᖅᑲᐅᒪᒻᒪᕆᑦᑕᕋ ᐊᑕᐅᓯᕐᒥᒃ ᑕᐃᒪ ᒫᓂ ᐅᕙᓂ ᓇᑦᑎᓕᖕᒥᐅᓂᕐᔪᑎᒍ ᑖᓂᒃ. ᑕᐃᒪ ᐊᖑᓯᒪᓕᙱᑦᑐᖓ ᑑᓕᕈᑕᐅᓂᒃ, ᖃᖅᓴᐅᓂᒃ ᑑᓕᕈᑕᐅᓂᒃ. ᑑᓕᕈᑕᐅᓂᒃ. ᐄ, ᑕᐃᒃᑯᓂᖓ. ᑕᐃᒪᑐᐊᖑᓕᕈᒻᒪᑦ ᐊᖑᑉᖃᓕᙱᑕᕋ ᑕᐃᒪ. ᒫᓂ ᓇᑦᑎᓕᖕᒥ ᑑᓕᖃᖅᐸᒃᑐᐊᓗᒃ ᓇᐅᒻᒪᕆᒃ ᑑᓕᓯᒪᓕᙱᒻᒪᕆᑦᑐᖓ. ᐅᓪᓗᒥ ᓱᓕ ᑕᑯᕙᒃᑲᓗᐊᖅᖢᑎᑦ? ᕼᐊᐃ? ᑕᐃᒃᑯᓂᖓ ᐅᓪᓗᒥ ᓱᓕ ᑕᑯᕙᒃᑲᓗᐊᖅᖢᑎᑦ? ᑕᑯᖃᑦᑕᑦᓯᐊᙱᑦᑐᖓᓗ. ᖃᑯᑎᒃᑯᑦ ᑕᑯᓚᐅᖅᐸᒃᑐᐊᖅᑐᖓ, ᑑᓕᒐᓱᐊᖅᐸᒃᑐᐊᖅᑐᖓ, ᓇᐅᒻᒪᕆᒃ ᐊᔪᒻᒪᕆᑦᑕᒃᑲ ᑕᐃᒃᑯᐊ. ᖃᓄᐃᓐᓇᒪᑭᐊᖅ ᐊᔪᒻᒪᕆᑦᑕᒃᑲ. ᑕᐃᒃᑯᐊᓕ ᐊᓯᖏᑦ ᐱᔭᐃᓐᓇᕆᐸᓗᒃᓯᒪᓕᖅᖢᒋᑦ. ᐄ, ᐊᓯᖏᑦ ᑕᐃᒃᑯᐊ ᑕᒫᓂ ᓇᑦᑎᓕᖕᒥᐅᓂᕐᔪᑎᒍᑦ ᑕᒪᕐᒥᐅᓛᖅᖢᒋᑦ ᐱᔭᐃᓐᓇᕆᓕᖅᑕᕋᓗᐊᑦᑲ. ᑕᒪᕐᒥᐅᓛᒻᒪᕆᓕᖅᑐᓪᓕ. ᑕᐃᒃᑯᐊ ᐊᖏᓗᒐᓗ ᓂᕆᐅᑎᑦ, ᑕᒫᓂᓕᒻᒥᐅᑦ ᓂᕆᐅᑎᕈᑕᐃᑦ. ᑕᒪᕐᒥᐅᓗᒍᒻᒪᕆᓕᖅᑐᐃᑦ ᑕᐃᒃᑯᐊ, ᑕᐃᒪᑐᖅ ᐅᓕ ᑕᐃᒪ ᖃᐅᔨᒪᔭᕋ ᐱᙱᑕᐱᑐᐊᕆᓕᕈᓛᓕᖅᑕᕋ ᑕᐃᒻᓇ. ᑕᒫᓂᓕᒻᒥᐅᑦ ᓂᕆᐅᑎᕈᑕᐃᓐᓂ. ᑭᓯᐊᓂᓕ ᐊᐃᕕᖃᖃᑦᑕᙱᒻᒪᕆᒻᒪᑦ ᑕᐃᒻᓇ ᐊᐃᕕᕐᒥᒃ ᑕᑯᔪᒪᓕᙱᒻᒪᕆᑦᑐᖓᓘᓐᓃᖅ ᐆᒪᔪᒥᒃ. ᑕᐃᒪ ᐅᖃᐅᔾᔪᓯᐊᖃᖅᑐᒃᓴᐅᒻᒥᒐᕕᑦ ᐊᖓᔪᖅᑳᕐᓂᑦ ᓂᕿᐅᑉ ᒥᒃᓵᓄᑦ ᐅᖃᐅᔾᔭᐅᓗᐊᖅᓯᒪᓕᖅᐱᑦ ᖃᓄᖅ ᐊᑐᑦᑎᐊᕆᐊᖃᕐᓂᖓᓂᒡᓘᓐᓃᑦ ᐅᕝᕙᓘᓐᓃᑦ ᐊᑐᑦᑎᐊᙱᑦᑐᓐᓇᖅᑐᖅ ᖃᓄᑐᐃᓐᓇᖅ? ᐅᖃᐅᓗᐊᕙᒃᑐᖓ ᓄᑕᕋᐅᓂᒻᓂ, ᓄᑕᕋᐅᓂᒧᑦ ᓂᕿᒧᑦ ᐃᒫᒃ ᐅᓪᓕᖅᑐᕈᓚᐅᑦᑎᐊᖅᖢᖓ ᓂᕿ ᖃᓄᖅ ᐊᑐᑦᑎᐊᕆᐊᖃᕐᒪᑦ, ᖃᓄᕐᓗ ᕿᒪᖃᑦᑕᕆᐊᖃᕐᒪᑦ, ᕿᒪᖃᑦᑕᕆᐊᖃᙱᒻᒪᓪᓗ. ᓄᑕᕋᐅᓂᒻᓂ ᐃᓕᓐᓂᐊᖅᑭᑕᓗᖓ ᐊᖓᔪᖅᑳᒃ ᐊᑖᑕᒐ ᑕᐃᒻᓇ ᐊᓈᓇᒐ ᐃᓕᓐᓂᐊᖅᑎᒋᓐᑕᕋ, ᐃᓕᓐᓂᐊᖅᑎᒋᓐᑕᕆᐊᖅᑐᖓᑦ ᐊᑖᑕᒐ ᑕᐃᒪ ᓂᕿᒧᑦ ᐃᓕᓐᓂᐊᖅᑎᑎᒋᓪᓗᐊᖅᑕᕋ. ᓂᕿᑦᑎᐊᕙᐅᓂᕆᐊᖃᕐᓂᖓᓗ ᓂᕿᑦᑕᐅᙱᓐᓂᖓᓗ ᑖᒻᓇ ᑕᐃᒪ ᐱᕈᓕᓂᕐᒧᓪᓗ ᑕᐃᑉᓱᖓ ᐃᓕᓐᓂᐊᖅᑎᑎᒋᓕᕋ ᐊᑖᑕᒐ ᑕᐃᒻᓇ ᓱᓇᑐᐃᓐᓇᕐᒧᑦ ᓂᕿᒧᑦ. ᑐᒃᑐᒧᓪᓗ ᓇᑦᑎᕐᒧᓪᓗ ᐃᖃᓗᖕᒧᓪᓗ ᑕᒪᐃᓐᓇ. ᑕᐃᒪᓕ ᐅᓪᓗᒥ ᖃᓄᖅ ᐊᖑᓇᓱᐊᖅᐸᓕᖅᐱᑦ, ᐊᖑᓇᓱᐊᖅᐸᒃᐱᑦ ᓱᓕ? ᓱᓕ ᐊᖑᓇᓱᐊᖅᐸᒃᑐᖓ. ᖃᑯᑎᒃᑯᑦ ᑭᓯᐊᓂ ᓴᓇᒐᒪ ᓴᓇᑦᑕᓚᐅᖅᓯᒪᒻᒥ ᑭᓯᐊᓂᐅᓕᖅᑐᖅ. ᓴᓇᑎᙱᓕᕋᒪ ᓴᓇᑦᑕᓚᐅᖅᓯᒪᒻᒥ ᑭᓯᐊᓂᐅᓕᖅᑐᖅ. ᐃᓚᖓᓂ ᓴᓇᑕᕌᕋᒪ ᐅᓐᓄᒃᑯᑦ ᐊᐅᓪᓚᖅᐸᒃᑐᐊᖅᑐᖓ ᖃᑯᑎᒃᑯᑦ. ᐅᓪᓗ ᐃᓚᓐᓂᖓᓂ ᐅᓐᓄᒃᑯᑦ ᑭᓯᐊᓂ. ᓄᑦᖃᕋᔪᒪᑦᑎᐊᖃᑦᑕᙱᓐᓇᒪ, ᐃᒫᒃ ᐃᓪᓗᒥᒋᓐᓇᖅᖢᖓ ᓈᒻᒪᒋᑦᑎᐊᙱᓐᓇᒍ. ᐊᖑᓇᓱᖃᑦᑕᖅᑐᖓ ᓱᓕ. ᐅᓪᓗᒧᑎᒋᓪᓗ. ᑕᐃᒪ ᑮᒪᐅᓗᖓ ᐃᓛᓕ ᐊᖑᓇᓱᒃᐸᒃᑐᖓ ᐊᔪᒻᒪᕆᓕᕌᖓᒪ ᐃᓄᔭᖅᓱᖅᑐᖓ, ᐃᓛᖏᓐᓂ ᐃᓛᓕᓱᖅᑐᖓ ᐃᖅᑯᓯᓕᖃᓕᕋᒪ. ᑭᓯᐊᓂᑦᑕᐅᖅ ᐃᓄᓐᓂᑦᑕᐅᖅ ᐊᖑᓇᓱᐊᖃᑕᐅᕙᒃᑐᖓᓚᐅᖅᑐᖅ ᐃᒪᓐᓇ ᓂᕿᖃᑦᑎᐊᓕᖅᑭᓐᓇ, ᓂᕿᖃᓕᕌᖓᑕ, ᐊᖓᔪᖅᑳᖃᓕ ᓂᕿᖃᑦᑎᐊᕌᖓᑕ, ᑕᐃᒪᓐᓇ ᐊᖑᓇᓱᖃᑕᐅᕙᒃᑐᖓ. ᑕᐃᒪ ᐊᔪᒻᒪᕆᒋᐊᕌᖓᒪ ᐃᓛᖏᓐᓂ ᐃᓄᓐᓇᒪ ᑕᒪᓐᓇ ᑕᐃᒪᓐᓇ ᐊᖑᓇᓱᐊᖃᑦᑕᖅᑐᒍᓗ. ᑕᓂᑦᓱᒃᓱᒍᓗᐊᖅᑐᖅ. ᒫᓐᓇ ᐊᖑᓇᓱᐊᕆᐊᖅᑐᒃᓱᒍᒪ ᐊᕐᓇᖃᕈᒪᓗ ᐃᐱᐅᒃᑲᓗᐊᖅᖢᖓ. ᐃᒃᑲᒋᔭᐅᕙᓚᐅᖅᑯᑎᑦ ᑕᐃᒪ ᐊᙳᑎᒃᓴᖅ. ᐅᓐᓄᕌᓗᒃ ᑭᓯᐊᓂ ᐊᐅᓪᓚᖅᐸᓕᒻᒪᑕ ᑖᒻᓇᑦᑕ ᐊᓯᐊᙳᕆᓪᓗ. ᑭᓯᐊᓂ ᐊᐅᓪᓚᕐᓇᕆᐊᓗᓂ, ᐊᖏᓚᕐᓇᕆᐊᓗᓂ, ᑕᐃᒪᓐᓇᐅᓪᓗ ᐱᒋᓐᓇᙱᓐᓇᖅᓴᐅᓪᓗ. ᑕᐃᒪᓐᓇ ᐃᑦᑐ, ᑕᐃᓐᓇ ᐃᓕᔅᖁᐃᖃᕋ. ᑕᐃᔅᓱᒪᓂᑲᓪᓚᒃ ᓂᕐᔪᑎᑦ ᐅᓄᕐᓂᖅᓴᐅᓚᐅᖅᐹᑦ ᐅᕝᕙᓘᓐᓃᑦ ᐅᓄᙱᓐᓂᖅᓴᐅᓚᐅᖅᐸᑦ ᐅᓪᓗᒥᓂᑦ? ᑕᐃᒪ ᒫᓂ ᑐᒃᑐᑦ ᒫᓂ ᖃᓂᑦᑐᓐᓈᓴᐅᓕᖅᑐᕆᓛᓗ. ᓲᕐᓗ ᐅᓄᙱᓐᓂᖅᓴᐅᙱᓐᓂᑦᑐᑦ, ᐅᓄᕐᓂᖅᓴᐅᓚᐅᓛᓕᖅᑐᑦ. ᑕᐃᑉᓱᒪᓂᑦᑕᐅᖅ ᖃᐅᔨᒪ ᐅᓄᖅᑑᒐᓕ ᕿᕿᓕᕌᖓᑦ ᐱᓯᐅᒪᓕᕌᖓᒥᒃ ᕿᙳᑎᖃᙱᓐᓇᒥᓗ ᑕᑯᑦᑎᕆᓗᑎᒃ ᐃᑦᑑᕙᔪᒻᒪᑕ. ᖃᓄᑭᐊᖅ ᐃᓕᒻᒪᑦ ᐊᙳᑎᒃᓴᕐᓗᓐᓂ ᐊᓯᐊᙳᒻᒪᑦ, ᑕᕝᕙ ᖄᓂᓐᓄᐊᖅ ᖃᓂᑦᑐᓐᓈᕐᒥ ᐃᓕᖃᑦᑕᕐᒪᑕ ᑕᐃᒃᑯᐊ. ᐊᒪᖅᑯᓄᓪᓗᔮᒃᓵᖅ ᐃᓱᒪᖃᑦᑕᖅᖢᖓ. ᖃᓄᑭᐊᖅ ᐃᓕᒻᒪᑕ ᖃᐅᔨᒪᙱᑕᒃᑲ ᑕᒪ. ᖃᐅᔨᒪᙱᒻᒪᑕᒃᑲ. ᐅᓄᕐᓂᖅᓴᐅᓘᓛᓕᖅᑐᑦ ᑕᐃᒪᓐᓇ ᓄᔪᐊᕈᐃᖅᖢᑎᒃ. ᑕᐃᒪᓐᓇ ᐃᑦᑐᒃ. ᓂᕐᔪᑎᑕᖃᕐᓂᖓᓂ ᐃᓄᐃᑦ ᐊᖑᓇᓱᐃᓐᓇᕐᓂᐊᖅᐹᑦ ᑕᐃᑯᖓ ᓯᕗᓂᒃᓴᒧᑦ? ᐄ, ᑖᒻᓇᑦᑕᐅᖅ ᖃᐅᔨᒪᒻᒪᑦ ᐃᒪᓐᓇ ᐃᓱᒪᖃᑦᑕᖅᑐᖓ, ᐊᓯᐊᒍᑦᑕ ᐃᓱᒪᖃᑦᑕᕐᒥᒐᒪ ᓴᐱᒐᐅᒻᒪᑦ. ᐃᓄᒃᑎᒍᑦ ᓂᕿᐅᑎᖃᕐᓂᐊᕐᒪᑦ ᑕᐃᒪᓐᓇ. ᐃᒪᓐᓇ ᐊᔪᕐᓇᖅᑐᕕᓂᐅᒻᒪᑦ ᓂᕿᐅᑎᓕᕕᓂᐅᒐᓗᐊᖅ. ᑐᓪᓕᐊᓄᑦᑕᐅᖅ ᐊᔪᕐᓇᙱᒻᒪᕆᑦᓱᓂ, ᑕᓪᓕ ᐃᓕᐅᖅᑑᒻᒪᑦ. ᐅᕙᓂ ᓄᓇᒥ ᐊᑕᐅᓯᕐᒥ ᐱᑦᑐᕆᓚᐅᕐᓗᒐᓗᐃᑦ ᓂᕆᐅᑎᓕᕆᓂᕐᒥ ᓄᓇᒥ ᐊᑖᓯᕐᒥᐅᙱᑦᑐᖅ ᖃᐅᓪᓚᖅᐸᒪᑕ ᐱᓲᖅᐸᒃᑲᒥ. ᓂᕆᐅᑎᖃᖅᑐᒥᓂᖅ, ᓇᑦᑎᖃᖅᑐᒥᓂᕐᓘᓐᓃᑦ ᓱᓇᑐᐃᓐᓇᕐᒥ. ᓂᕆᐅᑎᖃᕈᐊᕐᓂᑦᑎᐅᓛᖅᐸᒃᖢᓂ ᑐᒡᓕᐊᓂ, ᑐᒡᓕᐊᓂᓗ ᐊᔪᖅᑕᐅᒻᒪᑦ ᑕᐃᓐᓇ ᐃᓕᐅᖅᑐᐊᒧᑦ ᑐᖃᐅᒻᒪᑦ. ᑕᐃᒪᓐᓇ ᐃᓱᒪᖃᑦᑕᖅᑐᖓ ᐃᓄᐃᑦ ᓇᒪᒪᖃᕐᓂᐊᖅᑐᕆᓚᐅᒻᒪᑕ. ᓇᒪᒪᓪᓗ ᑕᐃᒃᑯᐊ ᓲᕐᓗ ᐊᑭᕋᕆᙱᒃᑲᒥᒃ. ᐊᑐᓂ ᓇᒪᒪᖃᖅᑐᑦ ᑖᒃᑯᐊ ᐃᓱᒪᒋᓪᓗᒋᑦ ᓄᓇᑦ ᖃᕐᓄᓈᑦ. ᑕᐃᒪᓐᓇ ᐊᑭᕋᕆᙱᒃᑲᒥᒃ ᐃᓄᓪᓗ ᓇᒪᒪᒋᓛᒃ, ᖃᕐᓄᓈᓪᓗ ᓇᒪᒪᒋᓛᒃ, ᐃᓄᓕᕆᓕᕆᓛᒃ. ᑕᐃᒃᑯᐊ ᐊᑭᕋᕆᙱᒃᑲᒥᒃ ᑲᓇᑕᒥ ᑕᒫᓂ. ᑕᐃᒪᓐᓇ ᓂᕆᐅᒻᒧᑦ ᐊᔪᓕᕐᓂᐊᙱᑦᑐᕆᓚᐅᒻᒪᑕ. ᑕᐃᒪᓐᓇ ᑖᒻᓇ ᓂᕆᐅᕕᓐᓇᖅᑕᕋ. ᑕᐃᒪᓐᓇ ᐊᔪᓕᕐᓂᐊᖅᐸᓪᓗᑭᐊᖅ ᑕᐃᒃᑯᐊ ᑭᒍᓕᕆᓛᒃ ᐊᔪᓕᕐᓂᐊᙱᑉᐸᓪᓗᑭᐊᖅ. ᑕᐃᒪᓐᓇ ᓱᖁᔭᕐᓂᐊᙱᑦᑖᒃᓵᓂ ᐅᑯᐊ ᐊᑭᕋᕆᓕᕌᖓᒥᒃ ᐃᓄᓪᓘᓐᓃᑦ ᐊᑭᕋᕆᓕᕌᖓᒥᒃ ᐊᔪᖃᑦᑕᐅᑎᒻᒪᑦ ᐅᓲᖅᑐᖃᐅᒻᒪᑕ. ᐊᑭᕋᕆᙱᒻᒪᑕ ᑖᒃᑯᐊ ᓴᓇᓗ ᐃᓱᒪᑕᐅᓗ. ᑕᐃᒪᓐᓇ ᐊᑭᕋᕆᓕᕐᓂᐊᙱᓐᓂᓱᒋᓪᓗᒋᑦ. ᑭᓯᐊᓂ ᐊᑭᕋᕆᓕᖅᐸᑕ ᐊᔪᕐᓇᖅᓯᑲᒐᐅᓛᖅ ᑕᐃᒃᑯᐊ ᑭᒍᓪᓕ ᐃᓱᒪᐅᖃᑦᑕᖅᑐᖓ. ᐊᑭᕋᕆᙱᑉᐸᓂ ᓴᓇᑦᑎᐊᖅᐸᑕ ᐃᓄᐃᓪᓗ ᓄᓇᒥ ᓴᓇᐅᒐᒃᓴᖃᖅᑐᕆᓚᐅᒻᒪᑕ. ᑕᐃᒪᓐᓇᑦᑕᐅᖅ ᐃᓄᐃᑦ ᐊᖏᖃᑦᑕᐅᑎᓪᓗ ᑖᒃᑯᐊ ᐱᒐᓛᖅᐸᑕ. ᑕᐃᒪᓐᓇ ᓂᕐᓗᒧᓪᓗ ᓴᓇᐅᒐᒃᓴᒧᓪᓗ. ᑕᐃᒪᓐᓇ ᖁᕕᐊᓱᖕᓂᐊᕋᓱᒋᓪᓗᒋᑦ ᐃᓛᓐᓂ ᐃᓱᒪᓕᖃᑦᑕᖅ. ᑖᒃᑯᐊ ᐃᓱᒪᓕᖃᑦᑕᖅ. ᓯᕗᓪᓕᖅᐹᒥ ᑕᐃᒪ ᐊᖑᔭᕆᐅᙱᑦᑎᐊᖅᖢᖓᐅᔮᖅᑭᑦᑐᖅ ᐆᒪᔪᖅᑕᙵᕋ ᑐᒃᑐᑦᑕᕆᐅᓚᐅᖅᓯᒪᒐᒪ ᑖᕙᓂ ᐃᕐᕈᖅᓴᕐᕕᖕᒥ ᑖᕙᓂ ᐃᒡᓗᓕᐅᒥᒃᓯᖔᕋᓂ. ᓯᕗᓪᓕᖅᐹᑦᑎᐊᖅ ᐅᐱᙶᒃᑯᑦ ᓱᓇᐅᑎᓪᓗᒍᑭᐊᖅ ᐃᓐᓇ, ᔫᓐᒥᓗᑭᐊᖅ, ᔫᒻᒥᒃᓴᐅᓗ ᐊᐳᑎᖃᙱᓕᖅᑐᖅ. ᑐᒃᑐᑦᑕᕆᐅᕋᒪ ᓴᕆᒪᓱᒻᒪᕆᓚᐅᖅᑕᖓ ᐊᖓᔪᒃᖠᖅᐹᖅᑯᖅ ᐊᖓᔪᒐ ᐱᖃᑎᒋᓪᓗᒍ. ᑕᒪᐅᖓᑐᐃᓐᓇᕐᓗᖁᖓᖃᑦᑕᖅᖢᖓ ᐊᖓᔪᐃᑦᑎᐊᖃᑦᑕᓚᐅᖅᓯᒪᒻᒪᖓ ᑲᙳᓗᒃᖢᖓᓗ. ᑕᐃᒪ ᑕᐃᔅᓱᒪ ᐊᖑᔭᕆᐅᓚᐅᖅᖢᖓ ᑭᖑᓪᓕᕐᒥᑦᑕᐅᖅ ᑐᒡᓕᖓᓂᒃ ᓇᑦᑎᕆᐅᓚᐅᖅᑐᖓ ᑖᕙᓂᑦᑕᐅᖅ ᖃᕆᐊᕐᒥ. ᐊᕙᓂᑦᑕᐅᖅ ᐃᒡᓗᓕᓕᐊᖅᑕᖅᑐᖅ ᐊᖅᑯᑎᖓᓂ. ᑖᕙᓂᑦᑕᐅᖅ ᓇᑦᑎᕆᐅᓚᐅᕋᒪ 32-ᒧᓪᓕ. ᓴᕆᒪᓱᑦᑎᐊᓚᐅᙱᑦᑐᖓᓘᓐᓃᑦ. ᐊᓈᓇ ᐸᐃᒐᑉᑕ ᑕᐃᒪ ᓇᑦᑎᕆᐅᙵᖅᑐᖓ ᓯᕗᓪᓕᖅᐹᒥ ᑕᐃᒃᑯᐊ ᐊᖑᓇᓱᐊᕐᓂᕐᒧᑦ ᐱᓪᓗᒋᑦ ᐅᓇ ᐊᐱᕆᖅᑯᐊᒥ ᖃᓄᕐᓕ ᑭᓇᒥᒃ ᐊᖑᓇᓱᖃᑦᑕᕆᐊᒃᓴᓐᓂᒃ ᐊᐱᕆᕖᑦ? ᑕᐃᒪ ᓯᕗᓪᓕᖅᐹᒥ ᐃᖃᓗᒐᓱᖕᓂᖅ ᐊᖑᓇᓱᐊᖃᑦᑕᓕᓚᐅᕋᒃᑯ ᐱᔭᕆᐅᖅᓴᕙᓪᓕᐊᓕᖅᖢᖓ ᑕᐃᒪ ᐊᔪᕆᖅᐸᓪᓕᐊᓇᓱᒍᑎᒋᓚᐅᖅᑕᕋ ᐃᖃᓗᒃᓯᐅᕐᓂᖅ ᐃᖃᓗᒃ ᓯᕗᓪᓕᖅᐹᖅ. ᑭᓯᐊᓂ ᖁᐸᓄᐊᕆᔨ ᓯᕗᓪᓕᖅᐹᖑᔫᒐᓗᐃᑦ ᓄᑕᕋᐅᓂᒃ. ᑕᐃᒪ ᐃᖃᓗᐃᑦ ᑐᒡᓕᕆᔭᕋᑦ. ᐃᖃᓗᒐᖅᓯᐅᖅᐸᒃᖢᖓᓗ ᐊᔪᕐᓂᒃ. ᑕᐃᒪ ᐊᔪᕆᖅᐸᓪᓕᐊᒐᒪ ᓇᑦᑎᕐᒧᑦ ᑕᐃᑯᖓ ᑎᑭᓐᓇᒪ ᓇᑦᑎᕐᓂᒃ ᐆᒪᔪᖅᓯᐅᖃᑦᑕᖅᑯᖅ ᑐᒃᑐᓂᒡᓗ. ᑕᐃᒪᓗᐊᖑ ᑕᐃᒃᑯᐊ ᐃᖃᓗᐃᓪᓗ ᓇᑦᑏᓪᓗ ᑐᒃᑐᓪᓗ ᐊᖑᓇᓱᓛᖑᒻᒪᕆᓚᐅᖅᑕᒃᑲ ᑕᐃᒪ ᒪᒃᑯᒃᑐ ᐃᓐᓇᕈᖅᐸᓪᓕᐊᓂᓐᓂ, ᐊᔪᕆᖅᐸᓪᓕᐊᓕᖅᑐᑎᒋᓪᓗᒍ. ᑕᐃᒪ ᐊᖑᓇᓱᒃᐸᓕᕋᕕᑦ ᑭᓱᒧᓪᓕ ᐊᖑᓇᓲᑎᖃᖅᐸᖕᓂᖅᐱᑦ? ᑕᐃᒪ ᓯᕗᓪᓕᖅᐸᑦ ᑕᐃᒃᑯᐊ ᓯᖅᑯᖅᑎᔾᔪᑎᑦ ᖁᑭᐅᑎᐅᓂᕋᖅᑕᐅᕙᒃᑐᑦ. ᑕᐃᒃᑯᐊ ᓯᖅᑯᖅᑎᔾᔪᑎᓂᒡᓕ ᐊᑐᖃᑦᑕᓕᖅᑐᓪᓕ ᖃᐅᔨᓚᐅᕋᒪ ᑕᐃᒃᑯᓂᖓ ᓯᖅᑯᖅᑎᔾᔪᑎᓄᑦ ᑕᒪᒃᑯᓂᖓ ᑐᒃᑐᓂᒃ ᓇᑦᑎᕐᓂᒃ ᐊᕿᒡᒋᕐᓂᒃ ᑎᖕᒥᐊᕐᓂᒃ ᑕᒪᒃᑯᐊ ᐊᑐᖅᖢᒋᑦ ᑭᓯᐊᓂ ᓯᕗᓪᓕᖅᐹᒻᒪᕆᒃ ᐱᔭᕆᐅᖅᓴᔪᔾᔪᑎᒋᐊᑉᑕᐅᖅ ᐱᑎᒃᓯᒧᑦ. ᐱᑎᒃᓯᖃᖅᖢᖓ ᓄᑕᕋᐅᓂᒧᑦ ᐊᑖᑕᒪ ᐱᑎᒃᓯᒧᑦ ᖃᕐᔪᒃ ᐊᔪᕐᓇᖃᑦᑕᓚᐅᕐᒪᑕ. ᖃᕐᔪᓄᑦ ᑕᒪᒃᑯᓂᖓ ᐱᑎᒃᓯᓄᑦ ᖁᐸᓄᐊᕆᒃᓯᐅᖃᑦᑕᓚᐅᖅᑐᖓ ᐊᕿᒡᒋᕋᓱᒃᖃᑦᑕᕋᓗᐊᖅᖢᖓᓗ. ᑲᑭᕙᒻᒧᓪᓗ ᐃᖃᓗᖕᓄᑦ. ᐊᒻᒪᓗ ᓇᐅᓕᖕᓂᐅᑎᓄᑦ ᑕᐃᒃᑯᐊ ᐃᖃᓗᖕᓄᑦ ᐊᑐᖅᑕᐅᔪᑦ, ᑕᐃᒃᑯᓄᖓ ᓯᕗᓪᓕᖅᐹᒥ ᐊᖑᓇᓱᐊᖃᑦᑕᓕᓚᐅᖅᑐᖓ. ᐅᓈᕐᓄᓪᓗᑦᑕᐅᖅ ᑕᐃᒃᑯᓄᖓ ᓇᑦᓯᕐᓄᑦ. ᑕᐃᒪ ᐊᖑᓇᓱᒃᐸᓕᕋᕕᑦ ᑭᓱᑐᐃᓐᓇᕐᓂᒃ ᑭᓱᒥᒡᓕ ᓂᕐᔪᑎᒥᒃ ᐊᖑᓚᐅᖅᓯᒪᙱᑕᖅᐱᑦ? ᐊᒥᓱᐊᓗᐃᓪᓕ ᑕᐃᒪ ᐊᕐᕕᓚᐅᖅᓯᒪᙱᓐᓇᒪ, ᐊᒻᒪᓗ ᐊᐃᑉᐸᓚᐅᖅᓯᒪᙱᓪᓗᖓ, ᐃᓛ ᐃᖅᑯᑎᑦᑎᓚᐅᖅᓯᒪᒐᓗᐊᖅᑕ ᐊᐃᕕᕐᒥ, ᐊᐃᑉᐸᒻᒪᕆᓪᓗᖓ ᐊᐃᑉᐸᓚᐅᖅᓯᒪᙱᑦᑐᖓ, ᐊᒻᒪᓗ ᐅᒥᖕᒪᓚᐅᖅᓯᒪᙱᓪᓗᖓ, ᐊᒃᖢᒥᒡᓗ. ᑕᐃᒃᑯᐊ ᐊᒥᓲᒐᓗᐃᑦ ᐃᓄᒃ ᒫᓂ ᓄᓇᑦᑎᓐᓂ ᑕᒪᒃᑯᐊ ᐆᒪᔪᖅᑕᕆᐊᖃᑦᑕᖅᑕᐅᔪᑦ ᑕᐃᒪ ᐱᓚᐅᖅᓯᒪᙱᑕᑐᐊᒃᑲ ᑕᐃᒃᑯᐊ. ᐃᑕᒪᐅᖅᑰᖅᑕᒃᑯᐊ. ᑕᐃᒃᑯᐊ ᓂᕐᔪᑎᑦ ᐃᓚᖏᑦ ᒫᓂᕐᒥᐅᑕᐅᖅᑰᙱᒻᒪᑕ. ᐄ, ᐊᒃᖢᐃᓪᓕ ᒫᓂ ᓄᓇᖃᓗᐊᖅᑐᐊᖅ ᒫᓂᓗ, ᐄ, ᐊᕐᕖᓪᓗ ᒫᓂᕐᒥᐅᑕᐅᙱᓪᓗᑎᒃ. ᐊᐃᕕᖅᑕᖃᓚᐅᖅᐸᒃᑐᒐᓗᐊᕈ ᑐᓵᓚᐅᖅᓯᒪᒐᓗᐊᖅᑐᖓ ᐅᓇᓂᓕ ᐃᓐᓇᕈᐊᓂᙱᓪᓗᖓ ᐊᐃᑉᐸᒐᓱᒋᐊᓚᐅᖅᓯᒪᒐᓗᐊᒪ ᐊᐃᕕᓕᐊᓘᒻᒪᑦ. ᓱᓕ ᐊᐃᑉᐸᒍᖕᓇᖅᓯᑦᑎᐊᙱᓘᒪᐅᙵᓚᐅᖅᓯᒪᒐᒪ ᑕᐃᒪ ᐊᐃᑉᐸᓚᐅᖅᓯᒪᙱᔾᔪᑎᑦᑕᐅᖅ. ᐊᐃᕕᕐᒥᒃ ᑕᑯᕙᒃᑲᓗᐊᖅᖢᖓ. ᐅᓪᓗᒥᐅᔪᕐᓕ ᖃᓄᖅ ᐃᓱᒪᒋᕕᐅᒃ ᒪᑯᐊ ᓂᕐᔪᑎᑦ ᐃᓚᖏᑦ ᓂᕿᖏᑦ ᓂᐅᕐᕈᑎᒋᔭᐅᓲᖑᓕᕐᒪᑕ? ᐄ. ᖃᓄᕐᓕ ᑖᓐᓇ ᓂᐅᕐᕈᑎᖃᕐᓂᖅ ᐃᓱᒪᒋᕕᐅᒃ ᐅᓪᓗᒥ? ᑕᐃᒪᓂ ᓂᐅᕐᕈᑎᖃᕐᓂᖅ ᓂᕐᔪᑎᓄᑦ ᑕᒪᒃᑯᓄᖓ ᖃᓄᐃᒃᓴᙱᑦᑐᖓᓕ ᑮᓇᐅᔭᓕᐅᕈᑎᒃᓴᕋᔪᕐᓇᕐᓂᖓᓄᑦ, ᐅᕙᖓᓘᓐᓃᑦ ᓇᒻᒥᓂᖅ ᐃᖃᓗᒃᓯᐅᕐᓂᒧᑦ ᓂᐅᕕᐊᒃᓴᖁᑎᕋᓱᒃᓯᒪᒐᒪ ᒥᑭᔫᑎᓪᓗ ᑭᓯᐊᓂ. ᑕᐃᒃᑯᐊ ᐃᓱᒪᖃᑦᑎᐊᕈᑉᑕ ᓄᖑᑦ ᒪᓕᒐᖅᑖᖅᑎᓐᓇᔭᕋᑉᑎᒍ, ᒪᓕᒐᖃᖅᑎᑕᐅᒪᑕ ᐅᖃᕈᖕᓇᖅᑐᒐᓕ ᐃᓚᖏᑦ ᓄᖑᑕᐅᓗᐊᕋᔭᖅᑐᖅ ᓂᐅᕕᐅᑎᒋᓇᓱᒃᖢᒋᑦ. ᒫᓂᓕ ᑐᒃᑐᓪᓗ ᐱᔪᒪᓐᓂᖅᐸᑕ ᓂᐅᕕᐅᑎᒃᓴᐅᑎᓪᓗᒋᑦ ᐃᓄᐃᑦ ᐱᔪᒪᓐᓂᖅᐸᑕ ᖃᑉᓗᓈᓪᓗ. ᒫᓂ ᐱᐅᙱᓕᖅᐸᓪᓕᐊᑐᐃᓐᓇᖅᑰᒪᑕ ᑐᒃᑐᑦ ᒫᓐᓇ ᓄᓇᑉᑎᓐᓂᓕ ᐃᓚᙵᖅᑎᒋᐊᖃᑦᑕᕐᓂᖅᓴᐅᒃᐸᑕᓕ ᖃᓄᖅ ᑐᒃᑐᑦᓴᐅᓂᖅᓴᐅᔪᖕᓇᕋᓱᒋᔭᑉᑭᑦ ᐃᓚᖏᑦ ᐆᒪᔪᑦ. ᑕᐃᒪ ᑕᐃᑲᙵᓂᑦ ᐅᔾᔨᕈᓱᓕᕋᕕᑦ ᓂᕐᔪᑎᓂᒃ ᐅᓪᓗᒥᒧᑦ ᓂᕐᔪᑎᓪᓕ ᓄᖑᑉᐹᓪᓚᖅᓯᒪᓕᖅᐹᑦ ᐅᕝᕙᓘᓐᓃᑦ ᐅᓄᖅᓯᕚᓪᓚᖅᓯᒪᓕᖅᐸᑦ? ᑕᐃᒪ ᖃᐅᔨᒪᑦᑎᐊᖅᑰᖅᑕᒃᑲ ᑕᒪᒃᑯᐊ ᓂᕐᔪᑎᑦ ᑐᒃᑐᓗᐊᓪᓗ. ᑐᒃᑐᓗᐊᑦ ᐱᔾᔪᑎᒋᓪᓗᒋᑦ ᑕᒫᓂ ᓄᓇᒥᐅᑕᐃᑦ. ᒪᐅᖓ ᑕᐃᒪ ᓇᐅᔮᓂᓗ ᐊᕙᓃᖃᑦᑕᓚᐅᕋᒪ ᖃᐅᔨᒪᓚᐅᖅᑐᖓ ᑐᒃᑐ ᐊᔪᕐᓇᑦᑎᐊᖅᖢᑎᒃ ᐊᕙᓗ ᖃᕆᐊᕐᒦᖃᑦᑕᕋᑉᑕ ᐊᕙᓂ ᐃᖅᑯᖅᓴᕐᒥ ᐃᒡᓗᓕᖕᒥ ᐊᖅᑯᑎᒋᐊᑦᑕᖅᑕᐃ ᑖᒪᓂ ᖃᑦᑕᓚᐅᖅᑕ ᐊᒻᒪᓗ ᒫᓂ. ᑐᒃᑐᑦ ᑕᐃᔅᓱᒪᓂ ᐊᔪᕐᓇᑦᑎᐊᓚᐅᖅᑐᑦ ᒫᓐᓇ ᐊᒥᓲᓂᖅᓴᐅᔪᑦ ᖃᐅᔨᒪᑦᑎᐊᓕᖅᑕᒃᑲ. ᐊᒻᒪᓗ ᑐᖁᐅᑎᕆᓂᖅᓴᐅᓂᕋᖅᑕᐅᖃᑦᑕᕋᓗᐊᒪᑕ ᐆᒪᔪᓕᕇᒃᑯᓐᓂ ᐃᓄᐃᑦ. ᐋᒃᑲ ᑐᖁᐅᑎᕆᙱᓐᓂᖅᓴᐅᓕᒪᑕ ᖃᐅᔨᒪᑦᑎᐊᒻᒪᕆᒃᖢᒋᑦ. ᑕᐃᒪ ᑐᒃᑐᖃᓗᐊᕐᓂᖅᓴᐅᓕᖅᑯᒃ ᐊᐅᔭᒃᑯᑦ ᑐᒃᑐᓯᐅᕐᓗᐊᙱᓐᓂᖅᓴᐅᓕᒪᑕ ᐃᓄᐃᑦ ᐸᐅᖓ ᑐᖁᐅᑎᕆᙱᓐᓂᖅᓴᐅᑦᑎᐊᒻᒪᕆᓕᖅᑐᓪᓕ ᑭᓯᐊᓂ ᐊᓯᐊᙳᕈᑎᒋᔭᖏᑦ ᒪᒃᑯᐊ ᓂᕿᑦ ᑕᒪᒃᑯᐊ ᐋᓐᓂᐊᕐᓂᒃ ᖃᐅᓂᖅᓴᐅᓕᖅᑐᔮᒪᑕ ᑭᓯᐊᓂ ᖃᐅᔨᒪᔭᕋᓗᐊᒃᑲ. ᑐᖁᑎᒐᐅᙱᓗᐊᒧᓪᓗᑭᐊᖅ ᐅᕝᕙᓗᑭᐊᖅ ᕿᒪᒐᐅᖃᑦᑕᖅᑐᖅ ᖃᑉᓗᓈᓄᑦ ᑕᒪᒃᑯᓄᖓᓗᑭᐊᖅ. ᑕᐃᒪ ᐱᑦᓴᐅᙱᓕᖅᐸᓪᓕᐊᒪᑕ ᖃᐅᔨᒪᑦᑎᐊᖅᖢᒋᓪᓕ ᑖᒃᓱᒪ. ᖃᓂᒋᓛᓐᓂᑦᑐᐊᖅᑐᒍ ᑖᕙᓃᓕᖅᑐᓕ ᑭᓯᐊᓂ ᑎᓕᑉᐳᔪᔭᖅᐸᓪᓕᐊᓕᖅᖢᖓ ᑕᐃᒪᙵᓂᑦ. ᑕᐃᒪᓐᓇᐃᓕᕋᒪ ᐊᓱᐃᓛᒃ ᑕᒪᒃᑯᓂᖓ ᐊᐅᓪᓚᖅᑎᓂᒃ ᐃᓚᐅᖃᑦᑕᓕᖅᐸᓪᓕᐊᓯᓪᓗᖓ. ᐊᑖᑕᒐ ᐃᖃᓪᓕᐊᕆᐊᒧᑦ ᐅᑭᐊᒃᓵᒃᑯᑦ. ᐃᓛ ᐱᖃᑎᒋᓪᓚᖅᐸᕋ. ᑐᒃᑐᓂᒃ ᑕᑯᓂᕋᖅᖢᓂ ᐅᖃᖅᖢᓂ. ᒥᒃᓯᕗᑦ ᑕᐃᒪᒎᖅ ᖃᐃᔪᑦ ᐅᖃᒻᒪᑦ. ᑕᒫᓂ ᐱᙳᐊᕐᔪᓕᓐᓈᕐᒧᑦ ᑕᓗᖓᖅᖢᓂ ᐅᑕᖅᑭᓕᒻᒪᖏᑦ. ᑐᒃᑐᑦ ᑕᐅᒃᑲ ᖃᒡᓕᕙᓪᓕᐊᓯᓗᐊᓗᒍ. ᑕᐅᓇ ᖃᓂᓈᖅᑯᑎᒃ ᐃᓕᒪᓕ ᑖᑉᓱᖁᒋᖅᓯᓛᓗᒋᒪᒻᒪᒋᑦ. ᐊᒥᓲᓗᐊᖅᑯᒧᑦ ᑕᐃᑉᑲ ᑕᒪᒃᑭᖅᑐᓂᒃ. ᓄᕌᖅᑕᕋᒪᑕ ᑕᒪ ᓄᕌᖅᑕᕆᓕᓐᓂ ᐅᖃᐅᑎᓪᓗᓂ. ᖃᓄᑭᐊᖅ ᑎᒋᓗᖓ, ᐊᖏᓗᐊᖅᑯᙱᑦᑐᓪᓗᒍ. ᒥᓇ ᐱᓱᒃᑐᓄᑦ, ᐱᓱᓐᓂᖅᑐᓄᑦ ᐊᖑᒪᑎᔪᓐᓇᖅᓯᒐᓗᐊᕋᒪ. ᐃᓛ ᑕᐅᓄ ᖁᑭᐅᑎᖃᕋᒥ, ᑑᑎᒥᒃ ᖁᑭᐅᑎᖃᕋᒥ. ᑖᑉᓱᖓ ᖁᒋᖅᓴᖅᑎᓕᖅᖢᓂᖓ. ᑕᓪᓗᓇ, ᑕᐅᓄ ᑲᖏᐊ ᐅᕗᖓ ᐅᓂᕐᒥᒃᓯ ᐅᓂᒃᑯᖅᓯᒪᓪᓗᓂᐅᒃ. ᑕᓪᓗᓇ ᑲᖏᐊ ᑎᒍᒻᒥᓪᓗᓂᐅᒃ. ᖃᓂᑦᑐᓗᐊᖅᑯᖅᑎᒥ ᓄᕌᖅᑕᒪ. ᖁᒋᖅᓴᖅᑖᓗᒋᓛᒃᑯ. ᓈᓴᐅᑲᓯᐊᒍᓐᓇᙱᑦᓴᖅ. ᑖᒻᓇ ᖃᑦᓯᐊᖅᑕᓕᖅᖢᓂ ᑕᓗᖓ ᐱᓕᒻᒪᒍ ᐊᓱᐃᓛᒃ ᐸᑭᓕᒻᒥᐅᒃᑯ. ᓯᕗᓪᓕᐊᓂᓚᕗᒋᓚ ᐃᑉᑯ. ᑕᐃᒪ ᓯᕗᓪᓕᖅᐹᒥ ᑐᒃᑐᑕᕆᔭᑉᑯ. ᐊᓕᐊᓇᐃᑦᑐᐊᓗᒃ. ᐃᒻᓇ ᐅᑉᓗᒃᑖᖏᓐᓇᖅᑰᙱᑦᑐᖓ. ᓯᕗᓪᓕᖅᐹᒥ ᑕᐃᓐᓇ ᐊᖑᔭᕆᐅᕈᑎᒋᓚᖓ. ᐊᓱᐃᓛᒃᑕᐅᖅ ᐅᐱᓐᖔᕋᓂᖃᐃ ᐃᖃᓗᒃᓯᐅᓕᕐᒥᒻᒪᑕ ᐃᓚᐅᓕᕐᒥᒐᒪ ᐃᖃᓪᓕᐊᖃᑕᐅᓪᓗᖓ. ᐃᓛ ᐃᖃᓗᓴᓕᑕᐃᓐᓇᕆᕗᖓ ᖃᕋᓗᖅᓯᐊᒧᑦ. ᐃᖃᓗᒋᐅᓕᕐᒥᒐᒪ ᑕᐃᒪ ᐃᖃᓗᑎᒋᓂᐊᖅᑕᕋᓗᙱᑦᑎᐊᖅᖢᒍ. ᑖᒻᓇ ᐃᖃᓗᑎᒃᑯᒪᑎ ᒥᑎᓪᓗᓂ ᐃᓛ ᐊᒧᐊᓕᒃᑕᐅᒐᒥ ᐃᒃᑯᐊ ᐃᓛᖏᓪᓗ ᑲᐱᐊᖅᑕᐅᕗᖅ ᖃᓄᕐᓗ ᐅᓪᓕᕆᕕᖅᖢᒍ. ᑖᒻᓇᓕ ᐅᕙᓂ ᓯᕗᓪᓕᖅᐹᖅ ᐊᖑᑕᑦᑕᓕᐅᓛᖓᖅᑐᓗᖅ ᐱᐊᖅᑕᐅᓗᓂ ᒥᓕᖅᑲᐅ ᐅᓪᓕᕆᑦᑎᐊᖅᑕᕋᓗ. ᑖᒻᓇᑦᑕᐅᖅ ᐱᓚᐅᓗᓂ ᑖᒻᓇ ᐃᖃᓗᒃᑕᕋ ᑭᕕᑉᑲᒐᐅᓯᓗᐊᓗᒻᒥ ᒪᓕᒍᒍᒻᒪᕆᓚᐅᕋᓗᐊᖅᑕᕋ ᑕᐃᒪ. ᖃᓄᑭᐊᖏᒻᒪᑎᓚᐅᒍ, ᐅᕝᕙᓗᑭᐊᖅ ᐊᖑᖃᑦᑕᕈᓗᐊᓗᖏᒻᒪᑎᓚᐅᓗ. ᑕᐃᒪᓐᓇᐃᓕᐅᖅᑕᖅᓴᒥᐊᖅ. ᐅᐱᓐᖔᕆᓕᐅᖅᑰᙱᑦᑐᕐᓕ. ᐃᓛ ᓇᑦᑎᐊᖅᑎᑕᐅᓇᓱᐊᓕᕆᓪᓗᖓ. ᐅᓇ ᐸᓂᒃᑎᒍᓚᐅ. ᓇᑦᑎᐊᖅᑎᑕᐅᓇᓱᐊᓕᕋᒪ ᑖᒃᑯᓄᖓ ᒪᐅᖅᓱᖃᑎᒋᓗᒍ ᐅᖑᒪᒃᑲᓗᐊᖅᑎᓪᓗᒍ ᐃᔭᓐᖑᖅᓯᐊᒍᓕᖅᖢᓂ ᖃᓴᔭᓄᖑᑉ ᐅᖑᒪᒃᑲᓗᐊᖅᑎᓪᓗᒍ ᐅᖃᖅᑎᓪᓗᒍ. ᑕᓗᐊᓂ ᐸᖅᑕᒃᑯ ᖃᐃᒪᒃᑲᓗᐊᖅᑎᓪᓗᒍ ᓇᐅᒃ ᓴᐱᑦᑎᐊᕋᑉᑯ ᓱᒋᐊᕈᓐᓇᙱᓪᓗᒍ. ᐊᓱᐃᓛ ᐃᓗᖅᑐᐊᓘᒐᒥ ᑖᒃᑯᓄᖓ ᐅᖑᕙᓚᐅᕋᓗᐊᖅ ᓄᐃᑦᑕᐃᓚᐅᕋᑦᑕ. ᑲᓇ ᓯᒍᓚᓯ ᒥᓗᖅ ᓄᐃᒋᐊᓪᓗᒃᑯᓗᐊᖅᖢᒍ. ᖃᑭᓯᓗᐊᓘᒻᒪᑕ. ᐊᓱᐃᓛ ᑲᐱᓪᓚᖅᐸ. ᓇᑦᑎᐊᖅᑕᕆᓕᖅᑕᐃᒪ ᓯᕗᓪᓕᖅᐹᒥ ᓇᑦᑎᕆᐅᖅᑕᕆᓕᖅᖢᒍᓗ. ᐃᒻᓚᓕ ᑐᒃᑐᓐᓇᒪᐅᖓᓕ ᓴᕆᒪᓱᓗᐊᖅᑰᙱᑦᑐᓪᓘᓗᖓᓕ. ᑕᐃᒪ ᑖᑉᓱᒍ ᑐᒃᑐᓐᓇᒦᒃ ᓯᕗᓪᓕᖅᐹᒥᒃ. ᓇᐅᒃ ᐅᑉᓗᓗᒃᑖᖓ ᐊᓐᓄᓕᖅᑰᙱᑦᑐᖓ. ᐊᓕᐊᓇᐃᑦᑐᒻᒪᕋᓗᒃ ᑕᐃᓐᓇ. ᑖᑉᓱᒪ ᐊᒡᓕᑉᓯᓈᓄᑦ ᑕᓗᖓ ᓇᖏᖅᓯᑦᖁᓕᓂᖓ ᐅᖃᐅᑎᒻᒪᖔᑦ. ᐅᖓ ᓯᓚ ᓇᖏᖅᓯᓪᓚᖅᑯᖓ. ᑕᓗᖓ ᐊᑭᑦᑎᐊᒻᓄᑦ ᑕᒪᐅᖓ ᐊᒡᓕᑉᓯᓈᓄᑦ ᑕᒪᐅᙵᖅᖢᓂ. ᑕᐅᓄᖓ ᐸᓪᓗᓯᒐᒥ. ᑕᒪ ᐊᑎᒋ ᐱᐊᖅᑐᓂ ᐋᕆᓚᕗᑦ ᑕᒪᐅᙵᖅᖢᓂᐅᒃ. ᑖᒃᑯᐊ ᐊᐃ ᑕᐅᓄᖓ ᐊᐳᒻᒧᓱᖃᐃᒻᒪᑦ ᐃᒃᑭᕆᒪᒻᒪᑦ. ᑕᐅᓄᖓ ᐃᒃᑭᕆᕕᓕᑎᓪᓗᓂ. ᐊᓄ ᑕᓗᖓ ᓯᓈᓄᑦ ᐸᓪᓗᖅᖢᓂ ᑕᐃᒪ. ᑕᒪ ᑕᓕᕈᖅ ᓯᓚ ᑎᒻᒥᐊᕋᒥᒃ ᑕᑲᓄᖓ ᐊᒡᓕᕗᑦ ᑭᕕᑉᑲᓪᓚᖅᐸᑕ. ᑭᕕᑉᑲᕋᒥᐅᒃ, ᑭᒃᑎᐊᓂᒃ ᑕᒪ ᑭᕕᑖᒃᑲᖅᑖᕋᒥᐅᒃ. ᐃᕿᓂᓕᐅᕋᑦᑕ ᐃᓛᓕ. ᓯᐅᕐᓗᑦᑐᑭᐊᖅᑕᐅᓛᖅᑐᓂ. ᐃᕿᓂᓕᐅᕋᑦᑕ ᐃᓛᓕ. ᑐᔭᕐᓂᖅᑐᒻᒪᕆᐊᓗᒃ.